ꓮꓽ ꓙꓵ ꓢꓶ ꓧꓪ ꓧꓪ ꓠꓬꓲ ꓠꓬꓲ ꓟ ꓓꓳꓽ ꓔꓯ ꓮ ꓣꓱ ꓡꓰ ꓢꓴ ꓗꓪ ꓐꓰ ꓐꓰ ꓐꓶ ꓩꓴ ꓡ ꓥꓳ꓿ ꓓꓳꓽ ꓫꓵ ꓕꓲ ꓠꓬ ꓮ-ꓢꓲ-ꓬ ꓗꓴꓷꓼ ꓙꓲ ꓪꓴ ꓢꓴ ꓐꓴ ꓗꓪ ꓙꓲ ꓞꓲ ꓓꓴ ꓬꓰ ꓟ ꓓꓴ꓿ ꓓꓳꓽ ꓫꓵ ꓠꓬꓲ ꓠꓬ ꓕꓯ ꓗꓴꓷꓼ ꓗꓪ ꓙꓲ ꓙꓳ ꓡ ꓢꓴ ꓐꓴ ꓮꓸ ꓫꓵ ꓙ ꓖꓶ ꓢꓲ ꓔꓲ ꓠꓹ ꓟ ꓔꓯ ꓟꓬꓽ ꓟ ꓣꓳ ꓦꓲ ꓗꓪ ꓐꓰ ꓐꓰ ꓐꓶ ꓟ ꓓꓴ꓿ ꓓꓳꓽ ꓫꓵ ꓢ ꓠꓬ ꓟꓬꓽ ꓟ ꓗꓴꓷꓼ ꓗꓪ COVID-19 ꓮꓸ ꓫꓵ ꓠꓽ ꓢꓴ ꓞꓳ ꓠꓽ ꓫꓵ 61 ꓣꓳ ꓙꓳ ꓡꓰ ꓟ ꓓꓴ꓿ ꓓꓳꓽ ꓫꓵ ꓕꓲ ꓔꓯ ꓝꓸ ꓢꓲ ꓐꓰ ꓐꓶ ꓩꓴ ꓡ ꓥꓳ꓿ ꓗ-ꓟꓳ-ꓓꓲ-ꓬ ꓗꓴꓷꓼ ꓒ-ꓠꓯ-ꓑꓰ ꓡꓳ ꓐꓱ ꓮ-ꓢꓲ-ꓬ ꓗꓪ ꓙꓲ ꓞꓲ ꓓꓴ ꓗꓪ ꓜꓲ ꓡ ꓟ ꓮ-ꓢꓲ-ꓬ ꓗꓴꓷꓼ ꓙꓲ ꓪꓴ ꓢꓴ ꓐꓴ ꓠꓬ ꓗ-ꓟꓳ-ꓓꓲ-ꓬ ꓪ ꓔꓲ ꓠꓳ-ꓣꓴ-ꓓꓴ ꓢꓲ-ꓬ-ꓟꓳ-ꓠꓲ ꓔꓯ 11 ꓦ ꓟ 10 ꓠꓬꓲ ꓔꓯ ꓜꓲ ꓡꓰ ꓟ ꓥꓳ꓿ ꓪ ꓔꓲ ꓢꓲ-ꓬ-ꓟꓳ-ꓠꓲ ꓡꓰ ꓬꓲ ꓪ ꓔꓲ ꓘꓳ ꓣꓴ ꓢꓲ ꓕꓲ ꓣꓳ ꓐꓰ ꓕꓲ ꓣꓳ ꓙꓲ ꓢꓲ ꓙ ꓡꓰ ꓘꓳ ꓠꓹ ꓟ ꓙꓲˍ ꓟ ꓠꓲꓹ ꓟ ꓐꓰ ꓔꓱꓹˍ ꓟ ꓠꓲꓹ ꓟ ꓙꓳ ꓠꓹ ꓟ ꓥꓳ ꓡꓳ ꓔ ꓡꓳ ꓐꓰ ꓐꓰ ꓔ ꓡꓳ꓿ ꓟꓴ ꓗꓴꓸ ꓓꓴ ꓓꓴ ꓗꓪ ꓐꓰ ꓗꓴꓷꓼ ꓙꓲ ꓪꓴ ꓢꓴ ꓐꓴ ꓐꓰ ꓕꓲ ꓪꓽ ꓮ-ꓟꓰ-ꓣꓲ-ꓗꓷ ꓗꓴꓷꓼ ꓙꓲ ꓢꓲ ꓒ ꓙꓳ-ꓐꓯ-ꓓꓯ ꓥ ꓟꓲ ꓜꓲ ꓡ ꓟ ꓥꓳ꓿ ꓟꓬꓽ ꓟ ꓗꓴꓷꓼ ꓫꓵꓽ ꓪꓴ ꓚꓱꓹ ꓐꓰ ꓬꓴ-ꓗꓷ-ꓣꓲ ꓗꓴꓷꓼ ꓫꓵꓽ ꓪꓴ ꓚꓱꓹ ꓫꓸ ꓓꓴ ꓟꓴ ꓓꓴ ꓔꓳꓹ ꓜꓲ ꓔꓬ ꓢꓴ ꓝꓮꓲ ꓫꓬꓹ ꓔꓴ ꓠꓹ ꓟ ꓚꓱꓹ ꓶꓸ ꓡꓰ ꓟꓬꓱꓽ ꓚꓱꓹ ꓟꓴ ꓘꓴ ꓒꓳꓹ ꓡ ꓟ ꓑꓶꓸ ꓓꓴ ꓫꓸ ꓓꓴ ꓔꓳꓹ ꓜꓲ ꓔꓬ ꓟ ꓚꓱꓹ ꓕꓱ ꓡꓱ ꓫꓵꓽ ꓦꓳꓹ ꓟꓴ ꓢꓲ ꓗꓪ ꓙꓲ ꓜꓲ ꓓꓴ ꓥ ꓡꓳ꓿ ꓗꓪ ꓙꓲ ꓜꓲ ꓓꓴ ꓔꓯ ꓗ-ꓟꓳ-ꓓꓲ-ꓬ ꓗꓴꓷꓼ ꓒ-ꓠꓯ-ꓑꓰ ꓗꓪ ꓠꓬ 11 ꓦ 10 ꓠꓬꓲ ꓗꓪ ꓐꓰ 13 ꓠꓬꓲ ꓗꓪ ꓛꓲ ꓥ ꓢꓲ ꓲ-ꓓꓳ-ꓠꓲ-ꓫꓬ ꓗꓪ ꓠꓬ 11 ꓦ 15 ꓠꓬꓲ ꓗꓪ ꓐꓰ 16 ꓠꓬꓲ ꓗꓪ ꓛꓲ G20 ꓙꓲ ꓪꓴ ꓢꓴ ꓐꓴ ꓗꓪ ꓙꓲ ꓜꓲ ꓓꓴ ꓬꓰ ꓠꓹ ꓟ ꓥ ꓢꓲ 11 ꓦ 18 ꓠꓬꓲ ꓗꓪ ꓐꓰ 19 ꓠꓬꓲ ꓗꓪ ꓛꓲ ꓐꓯ-ꓗꓴ ꓗꓪ APEC ꓗꓪ ꓙꓲ ꓜꓲ ꓓꓴ ꓔꓯ ꓬꓰ ꓠꓹ ꓟ ꓥ ꓡꓳ꓿ ꓓꓳꓽ ꓫꓵ ꓠꓬꓲ ꓔꓯ ꓝꓸ ꓢꓲ ꓐꓰ ꓐꓶ ꓩꓴ ꓡ ꓥꓳ꓿ ꓮ ꓟꓶ ꓕꓯ ꓗꓴꓷꓼ ꓗꓪ ꓙꓲ ꓚꓳ ꓡ ꓢꓴ ꓟꓬꓽ ꓟ ꓑ ꓫꓵ ꓐꓴ ꓕꓲ ꓐꓱ ꓠꓬ ꓝꓮꓲ ꓡ ꓝꓲˍ ꓟ ꓑꓶꓸ ꓓꓴ ꓕꓯ ꓗꓴꓷꓼ ꓙ ꓡꓰ ꓘꓳ ꓟꓬꓽ ꓟ ꓣꓳ ꓦꓲ ꓗꓪ ꓐꓰ 11 ꓦ 10 ꓠꓬꓲ ꓕꓯ ꓢꓷꓸ ꓠꓹ ꓟ ꓐꓰ ꓐꓶ ꓔ ꓟ ꓥꓳ꓿ ꓕꓯ ꓗꓴꓷꓼ ꓗꓪ ꓬꓲ ꓚꓱꓹ ꓮ ꓟꓬꓹ ꓐꓰ ꓙꓱ ꓦꓲ ꓚꓱꓹ ꓐꓰ ꓙꓲ ꓚꓳ ꓡ ꓢꓴ ꓟꓬꓽ ꓟ ꓑ ꓫꓵ ꓐꓴ ꓟꓬꓽ ꓟ ꓗꓪ ꓡ ꓙꓲ ꓠꓹ ꓟ ꓙꓱ ꓦꓲ ꓡꓯꓸ ꓟꓸ ꓔꓯ ꓕꓲ ꓪꓽ ꓪꓴꓸ ꓔꓯ ꓙꓲ ꓠꓹ ꓟ ꓥ ꓡꓳ꓿ ꓗꓳ ꓟ ꓡꓰ ꓟ ꓞꓲ ꓕꓯ ꓐꓯ ꓒꓴ ꓕꓲ ꓟꓶ ꓐꓰ ꓬꓲ ꓒꓴ ꓪ ꓟ ꓮ-ꓟꓰ-ꓣꓲ-ꓗꓷ ꓓꓳ-ꓡ ꓕꓯ ꓗꓴꓷꓼ ꓗꓪ ꓔꓬ ꓠꓹ ꓟ ꓦꓳ ꓔꓯ ꓔꓳꓹ ꓙ ꓕꓳ ꓶ ꓙ ꓖꓶ ꓠꓹ ꓟ ꓥꓳ꓿ ꓕꓯ ꓗꓴꓷꓼ ꓗꓪ ꓣꓳ ꓢꓲ ꓔ ꓢꓴ ꓐꓴ ꓔꓬ ꓦꓲ ꓗꓪ ꓔꓬ ꓠꓬ ꓬꓲ ꓪꓽ ꓡꓰ ꓘꓴ ꓔꓯ ꓕꓳ ꓶ ꓘꓴ ꓟ ꓕꓳ ꓶ ꓗꓪ ꓬꓲ ꓪꓽ ꓟꓬꓱ ꓬꓲ ꓟ ꓟꓬꓱ ꓬꓲ ꓔꓶ ꓩꓳ ꓠꓽ ꓐꓯ ꓐ ꓠꓽ ꓔ ꓟ ꓥꓳ꓿ ꓕꓯ ꓙꓱ ꓦꓲ ꓠꓽ ꓔꓶ ꓗꓪ ꓐꓰ ꓣꓱꓽ ꓬꓲꓼ ꓢꓲ ꓔꓬ ꓠꓹ ꓟ ꓦꓲ ꓗꓪ ꓩꓳ ꓕꓱ ꓠꓽ ꓠꓬꓲ ꓠꓬ ꓘꓪ ꓟ ꓕꓳ ꓶ ꓗꓪ ꓐꓰ ꓕꓲ ꓡꓰ ꓪꓽ ꓠꓽ ꓔ ꓟ ꓥꓳ ꓐꓰ ꓐꓯ ꓗꓪ ꓟꓬꓱ ꓟ ꓣꓳ ꓦꓲ ꓗꓪ ꓐꓰ ꓐꓰ ꓐꓶ ꓔ ꓟ ꓥꓳ꓿ ꓓꓳ ꓫꓵꓽ ꓢ ꓔꓲ ꓝꓸ ꓢꓷ ꓐꓰ ꓐꓶ ꓩꓴ ꓡ ꓥꓳ꓿ ꓠꓬꓲ ꓟꓸ ꓗꓴꓷꓼ ꓘꓴ ꓗꓪ 11 ꓦ 9 ꓠꓬꓲ ꓟꓶꓽ ꓘꓶꓽ ꓬꓲꓼ ꓙꓰ ꓗꓪ ꓐꓰ 11 ꓦ 10 ꓠꓬꓲ ꓟꓶꓽ ꓘꓶꓽ ꓬꓲꓼ ꓙꓰ ꓗꓪ ꓛꓲ COVID-19 ꓠꓻ ꓫꓵ ꓚ ꓟ ꓗꓪ 61 ꓣꓳ ꓔꓯ ꓚ ꓟꓶ ꓡꓰꓳ ꓐꓰ ꓠꓯ ꓞꓲ ꓟꓬꓱꓽ ꓣꓴ ꓢꓴ ꓗꓪ ꓐꓰ 11 ꓦ ꓟ 10 ꓠꓬꓲ ꓟꓶꓽ ꓘꓶꓽ ꓬꓲꓼ ꓙꓰ ꓔꓯ ꓐꓰ ꓐꓶ ꓔ ꓡꓳ꓿ 11 ꓦ 10 ꓠꓬꓲ ꓔꓯ ꓠꓻ ꓫꓵ ꓓꓻ ꓡꓰ ꓢꓴ 67 ꓣꓳ ꓙꓳ ꓡꓰ ꓢꓲ ꓠꓻ ꓫꓵ ꓓꓻ ꓡꓰ ꓢꓴ ꓮꓽ ꓙꓵ ꓠꓬ 66,791 ꓣꓳ ꓙꓳ ꓡꓰ ꓟꓽ ꓥꓳ꓿ 10 ꓦ 31 ꓠꓬꓲ ꓗꓪ ꓠꓬ ꓠꓻ ꓫꓵ ꓐꓰ ꓫꓵꓻ ꓢꓴ ꓟꓽ ꓙꓳ꓿ ꓠꓻ ꓫꓵ ꓐꓰ ꓫꓵꓻ ꓢꓴ ꓮꓽ ꓙꓵ ꓠꓬ 19,486 ꓣꓳ ꓙꓳ ꓡꓰ ꓟꓽ ꓥꓳ꓿